ꓢꓲ ꓒꓽ ꓙꓵꓽ ꓗ ꓕꓳ ꓶ ꓗꓪ ꓬꓲ ꓪꓴꓸ ꓦꓵꓻ ꓟ ꓤ ꓮꓽ ꓙꓵ ꓠꓬ ꓢꓲ ꓒꓽ ꓐꓱ ꓶ ꓢꓲꓽ ꓫꓬ ꓟ ꓚꓲ ꓔ ꓠꓽ ꓗꓹ ꓡꓳ ꓐꓰ ꓐꓳ ꓔ ꓟ ꓡꓰ ꓐꓰ ꓟꓳ-ꓫꓲ ꓙꓵꓽ ꓗ ꓔꓯ ꓛꓳ ꓢꓲ ꓢꓲꓽ ꓫꓬ ꓡꓰ ꓠꓹ ꓟ ꓦꓬꓼ ꓠꓬꓲ ꓐꓲ ꓡ ꓕꓯ ꓬꓲ ꓪꓽ ꓠꓬ ꓤ ꓠꓱ ꓤ ꓔꓯ ꓟꓯꓻ ꓔ ꓢꓲ ꓪꓴ-ꓢ ꓔꓯ ꓔꓲ ꓖꓶ ꓠꓹ ꓟ ꓙꓱ-ꓣꓴ-ꓢ-ꓡꓱ ꓗꓪ ꓔꓯ ꓙ ꓡꓳ꓿ ꓬꓲ ꓠꓬꓲ ꓟ ꓢꓲꓽ ꓫꓬ ꓕꓳ ꓶ ꓥ ꓟ ꓡꓴꓽ ꓘꓹ ꓕꓳ ꓶ 2 ꓕꓴ 22 ꓝꓲ ꓗꓪ ꓐꓰ 32 ꓝꓲ ꓗꓪ ꓛꓲ ꓠꓬ ꓤ ꓠꓱ ꓤ ꓬꓰ-ꓢꓴ ꓔꓯ ꓪꓽ ꓘꓴ ꓦꓲ ꓗꓪ ꓔꓲ ꓖꓶ ꓡꓯꓼ ꓙꓱˍ ꓟ ꓚꓱꓹ ꓔꓯ ꓟꓳꓼ ꓣꓳ ꓑ ꓙꓽ ꓟ ꓟ ꓥ ꓡꓳ꓿ ꓢꓲ ꓒꓽ ꓬꓰ-ꓢꓴ ꓬꓲ ꓟꓲ ꓠꓯ ꓗꓪ ꓬꓯꓼ ꓡ ꓟ ꓦꓬꓼ ꓠꓬꓲ ꓕꓯ ꓬꓴ-ꓔ ꓞꓳ ꓫꓵꓽ ꓐꓴ ꓠꓬ ꓬꓲ ꓪꓽ ꓞꓳ ꓙꓳ ꓔꓬ ꓟ ꓗꓪ ꓕꓲ ꓠꓬꓲꓸ ꓡꓰ ꓕꓲ ꓠꓬꓲ ꓢꓲꓽ ꓢꓲ ꓫꓸ ꓫꓸ ꓡꓰ ꓔꓱꓹ ꓜꓳꓽ ꓜꓳꓽ ꓡꓰ ꓞꓳ ꓙꓳ ꓔꓬ ꓟ ꓬꓲ-ꓢꓷ-ꓡꓰ ꓓꓴ ꓐꓱ ꓶ ꓡꓲ ꓒꓲ ꓙꓵꓽ ꓗ ꓮꓽ ꓟꓬꓹ ꓔꓯ ꓞꓳ ꓫꓱꓽ ꓗꓷ ꓟ ꓥ ꓡꓳ꓿ ꓡꓲ ꓒꓲ ꓙꓵꓽ ꓗ ꓮꓽ ꓟꓬꓹ ꓔꓯ ꓞꓳ ꓫꓱꓽˍ ꓟ ꓗꓪ ꓐꓰ ꓪꓴ-ꓢ ꓐꓰ ꓬꓲ ꓪꓽ ꓠꓬꓲ ꓗꓴ ꓚ ꓗꓪ ꓚ ꓔ ꓟ ꓠꓱ ꓠꓲꓹ ꓐꓰ ꓪꓴ-ꓢ ꓐꓰ ꓬꓲ ꓪꓽ ꓠꓯ ꓗꓪ ꓗꓷ ꓔ ꓟ ꓪꓵꓽ ꓘꓶꓼ ꓐꓴ ꓔꓯ ꓢꓷꓸ ꓡꓰ ꓝꓲ ꓠꓹ ꓟ ꓥ ꓡꓳ꓿ ꓠꓬꓽ ꓠꓬꓲ ꓠꓬ ꓪꓴ-ꓢ ꓬꓲ ꓠꓱ ꓠꓲꓹ ꓔꓯ ꓒꓳꓹ ꓖꓶˍ ꓟ ꓗꓪ ꓪꓴ-ꓢ ꓐꓯ ꓘꓶ ꓔꓯ ꓠꓽ ꓠꓹ ꓟ ꓗꓪ ꓪꓴꓸ ꓓꓵ ꓵ ꓬꓲ ꓢꓲ ꓘꓳ ꓣꓴˍ ꓟ ꓡꓰ ꓟ ꓥ ꓥ꓿ ꓒꓬꓱ ꓔꓳ ꓟꓬ ꓔꓳ ꓣꓱꓽ ꓬꓰˍ ꓟ ꓤꓶꓽ ꓔꓯ ꓬꓲ ꓢꓲ ꓠꓬꓲ ꓞꓳ ꓙꓳ ꓢꓯꓼ ꓔꓬ ꓗꓷ ꓟ ꓥ ꓡꓳ꓿ ꓢꓲ ꓒꓽ ꓬꓰ-ꓢꓴ ꓠꓬ ꓙꓵꓽ ꓗ ꓐꓰ ꓡꓲ ꓒꓲ ꓮꓽ ꓙꓵ ꓟ ꓬꓲ ꓚꓳꓹ ꓟꓶ ꓥ ꓡꓳ꓿ ꓖꓳ ꓟ ꓪꓴꓸ ꓠꓬꓲ ꓢꓲ ꓟꓲ ꓠꓬ ꓢꓲ ꓒꓽ ꓔꓯ ꓕꓲ ꓟꓲ ꓠꓯ ꓡꓱꓸ ꓟ ꓠꓬꓲ ꓟꓳꓻ ꓓꓴ ꓬꓲ ꓢꓲ ꓒꓽ ꓥ ꓡꓳ ꓐꓰ ꓐꓯ ꓗꓷꓳ꓿ ꓠꓬꓲ ꓟꓳꓻ ꓓꓴ ꓢꓲ ꓒꓽ ꓗꓳ ꓕꓲ ꓣꓳ ꓠꓬ ꓠꓯ ꓞꓹ ꓟ ꓗꓪ ꓔꓱꓸ ꓡꓰ ꓔꓬ ꓟ ꓞꓳ ꓤ ꓮꓽ ꓙꓵ ꓔꓯ ꓚꓳ ꓙ ꓟ ꓚꓳ ꓢꓲ ꓒꓽ ꓥ ꓡꓳ꓿ ꓚꓳ ꓙ ꓟ ꓬꓲ ꓟꓸ ꓟꓲ ꓠꓬ ꓪꓴ-ꓢ ꓠꓯꓸ ꓗꓪ ꓣꓳ ꓟꓲ ꓠꓯ ꓞꓳ ꓤ ꓮꓽ ꓙꓵ ꓠꓬ ꓕꓲ ꓠꓲꓹ ꓕꓲ ꓪꓽ ꓙꓳˍ ꓟ ꓔꓯ ꓐꓯ ꓟ ꓥ ꓡꓳ꓿ ꓕꓱ ꓟ ꓡꓰ ꓕꓲ ꓠꓲꓹ ꓕꓲ ꓪꓽ ꓟ ꓤꓶꓻ ꓔꓯ ꓟꓶ ꓪ ꓠꓹ ꓟ ꓐꓱ ꓶ ꓣꓳ ꓐꓴ ꓠꓬ ꓢꓲ ꓒꓽ ꓬꓰ-ꓢꓴ ꓬꓲ ꓐꓯ ꓘꓶ ꓬꓲ ꓞꓳ ꓙꓳ ꓚꓱꓹ ꓐꓰ ꓚ ꓫꓱꓽ ꓚꓱꓹ ꓐꓴ ꓔꓯ ꓞꓳ ꓐ ꓡ ꓠꓹ ꓟ ꓬꓳ ꓙ ꓟ ꓥ ꓡꓳ꓿ ꓢꓲ ꓒꓽ ꓬꓰ-ꓢꓴ ꓐꓰ ꓕꓲ ꓡꓰ ꓣꓳ ꓐꓴ ꓥ ꓟꓲ ꓞꓳ ꓙꓳ ꓙꓰ ꓠꓹ ꓟ ꓥ ꓡꓳ꓿